ꓠꓬꓲ ꓟꓲ ꓕꓱ ꓡꓱ ꓙꓵꓹ ꓕꓱ ꓡꓱ ꓘꓳꓹ ꓗꓪ ꓕꓱ ꓡꓱ ꓜꓲꓼ ꓡꓯꓽ ꓘꓳ ꓪˍ ꓟ ꓪꓴ-ꓢ ꓔꓯ ꓫꓱꓸ ꓖꓶ ꓪ꓿ ꓬꓲ ꓔꓯ ꓶꓼ ꓓꓰꓽ ꓪꓽ ꓘꓴˍ ꓟ ꓬꓲ ꓙꓵꓹ ꓪ ꓡꓰ ꓕꓲ ꓣꓳ ꓛꓳꓽ ꓕꓲ ꓣꓳ ꓥ ꓟꓲ ꓕꓱ ꓡꓱ ꓟꓳꓻ ꓡꓯꓽ ꓘꓳ ꓝꓮꓲ ꓕꓱ ꓟ ꓜꓲꓼ ꓓꓴ ꓕꓱ ꓟ ꓖꓳ ꓡꓱ ꓗꓸ ꓠꓯꓸ ꓥ ꓟꓲ ꓑꓯꓹ ꓜꓽ ꓑꓯꓹ ꓓꓳˍ ꓟ ꓟꓲ ꓬꓲ ꓖꓳ ꓡꓱ ꓕꓱ ꓡꓱ ꓐꓰ ꓘꓳ ꓣꓴ ꓟꓶˍ ꓟ ꓠꓬ ꓮꓸ ꓫꓵ ꓪꓴꓸ ꓠꓬꓲ ꓥ ꓡ ꓐꓯ ꓔꓯ ꓠꓬ ꓠꓬꓲꓸ ꓟꓲ ꓦꓵꓻ ꓦꓬꓼ ꓠꓬꓲ ꓜꓲꓼ ꓓꓴ ꓪꓴꓸ ꓠꓬꓲ ꓣꓳ ꓕꓱ ꓡꓱ ꓘꓳ ꓣꓴ ꓟꓶ ꓡꓰˍ ꓟ ꓥ ꓪ ꓐꓰ ꓢꓯꓼ ꓖꓶ ꓠꓲꓹ ꓫꓸ ꓡꓳ꓿ ꓦꓵꓻ ꓦꓬꓼ ꓠꓬꓲ ꓜꓲꓼ ꓓꓴ ꓧꓶꓸ ꓕꓯ ꓬꓲ ꓪꓴꓸ ꓬꓲ ꓚꓰ ꓦ ꓡꓱ ꓡ ꓟ ꓦꓬꓼ ꓠꓬꓲ ꓗꓪ ꓠꓬ ꓕꓱ ꓡꓱ ꓫꓬꓼ ꓘꓶꓻ ꓬꓰ ꓟꓽ ꓐ ꓡ꓿ ꓖꓳ ꓡꓱ ꓥ ꓟꓲ ꓮ ꓟꓶ ꓦꓬꓼ ꓠꓬꓲ ꓗꓪ ꓡꓯꓼ ꓫꓵ ꓒꓲꓽˍ ꓢꓴ ꓔꓯ ꓠꓬ ꓟꓸ ꓟꓽ ꓛꓵ ꓢꓷꓸ ꓔ ꓢꓴ ꓔꓯ ꓠꓬ ꓠꓴ ꓕꓱ ꓡꓱ ꓬꓰ ꓐꓰ ꓐꓯ ꓟꓽ ꓛꓵˍ ꓟ ꓡꓰ ꓐꓰ ꓪꓴ-ꓢ ꓤ ꓠꓱ ꓐꓴ ꓠꓬ ꓤ ꓠꓱ ꓤ ꓐꓴ ꓦꓵꓻ ꓦꓬꓼ ꓠꓬꓲ ꓕꓲ ꓘꓳꓼ ꓐꓲ ꓡ ꓕꓯ ꓪꓴ-ꓢ ꓔꓯ ꓫꓸ ꓟꓳ꓾ ꓥ ꓠꓴ ꓮꓸ ꓟꓲꓽ ꓐꓴˍ ꓟꓲ ꓪꓴꓽ ꓡ ꓠꓬꓲ꓾ ꓥ ꓠꓴ ꓤ ꓐꓴˍ ꓟꓲ ꓕꓱ ꓡꓱ ꓧꓪꓸ ꓧꓪ ꓠꓻ ꓓꓴ ꓙꓳˍ ꓥ ꓟꓲ ꓓꓻ ꓡꓰ ꓢꓲ ꓠꓲ ꓧꓪꓸ ꓧꓪ ꓪꓴꓽ ꓡ ꓔꓬ ꓠꓬꓲ꓾ ꓪꓴ-ꓢ ꓠꓴ ꓔꓯ ꓐꓳ ꓟꓴ ꓫꓸ ꓟꓴ ꓐꓯˍ ꓟ ꓠꓬ ꓕꓱ ꓡꓱ ꓬꓰˍ ꓓꓴ ꓟ ꓥ ꓪ꓿ ꓕꓱ ꓟ ꓠꓬ ꓮꓽ ꓘꓶꓸ ꓣꓳ ꓚꓲˍ ꓟ ꓐꓯ ꓘꓶꓽ ꓥ ꓢꓲ ꓬꓰ ꓙꓲꓽ ꓙꓳˍ ꓟ ꓬꓰ ꓒꓬꓸ ꓟ ꓥ ꓐꓷˍ ꓐꓰ ꓢꓷꓸ ꓪ ꓓꓻˍ ꓡꓳ꓿ ꓖꓳ ꓡꓱ ꓠꓬꓲ ꓦꓵꓻ ꓦꓬꓼ ꓠꓬꓲ ꓜꓲꓼ ꓓꓴ ꓕꓱ ꓟ ꓠꓯꓸꓼ ꓗꓪ ꓬꓲ ꓪꓴꓸ ꓕꓲ ꓘꓶꓽ ꓗꓪ ꓙꓻ ꓡꓯꓽ ꓘꓳ ꓙꓰˍ ꓕꓯ ꓟꓴꓽ ꓖꓪ ꓕꓳ ꓶ 127 ꓕꓱ 3 ꓝꓲꓸ ꓗꓪ ꓕꓱ ꓡꓱ ꓐꓳ ꓔ ꓡꓳ꓿ ꓠꓬꓲ ꓠꓹ ꓤ ꓠꓱ ꓠꓬ ꓬꓲꓹ ꓧꓳꓽ ꓧꓪꓽ ꓗꓪ ꓐꓰ ꓟꓶˍ ꓟ ꓡꓯꓼ ꓪ ꓥ ꓡꓳ꓿ ꓤ ꓘꓶꓻ ꓗꓪ ꓶꓻ ꓡꓰˍ ꓟ ꓟꓲ ꓬꓲ ꓖꓶ ꓡ ꓟ ꓡꓯꓼ ꓫꓴ ꓥ ꓡꓳ꓿ ꓡꓯꓼ ꓫꓴ ꓪꓴ-ꓢ ꓟꓴꓽ ꓗꓪ ꓟꓲ ꓠꓯ ꓚꓰꓼ ꓢꓴ ꓢꓯꓼ ꓟꓬ ꓢꓲ ꓒꓽ ꓗꓪ ꓐꓰ ꓖꓶ ꓡ ꓟ ꓡꓯꓼ ꓫꓴ ꓥ꓿ ꓞꓳ ꓤ ꓡꓰ ꓪ ꓔꓲ ꓢꓲ ꓒꓽ ꓟꓬꓱ ꓓꓳꓽ ꓙꓳ ꓢꓴ ꓡꓰ ꓡꓯꓼ ꓫꓴ ꓖꓶ ꓡ ꓥ ꓟꓲ ꓮꓽ ꓘꓶꓸ ꓒꓵꓽ ꓥ꓿ ꓮꓽ ꓘꓶꓸ ꓒꓵꓽ ꓢꓲ ꓠꓲ ꓮꓽ ꓘꓶꓸ ꓟꓴˍ ꓟ ꓗꓪ ꓟꓽ ꓐꓬ ꓡꓰ ꓠ ꓫ ꓤ ꓗꓴꓸ ꓔ ꓚꓰꓼ ꓥ꓿ ꓖꓳ ꓡꓱ ꓠꓬꓲ ꓚꓰꓼ ꓢꓴ ꓪꓴ-ꓢ ꓬꓲ ꓡꓯꓼ ꓫꓴ ꓠꓬ ꓣꓳ ꓔꓯ ꓖꓶ ꓡ ꓟ ꓮꓸ ꓐꓲ ꓮꓸ ꓟꓲꓽ ꓐꓴ ꓥ ꓪ ꓐꓰ ꓢꓲꓽ ꓫꓬ ꓕꓳ ꓶ ꓗꓪ ꓐꓳ ꓔ ꓡꓳ꓿ ꓖꓳ ꓡꓱ ꓥ ꓟ ꓑꓶꓸ ꓓꓴ ꓮꓸ ꓐꓲ ꓮꓸ ꓟꓲꓽ ꓐꓴ ꓠꓬ ꓪꓴ-ꓢ ꓡꓰ ꓣꓳ ꓔꓯ ꓡꓯꓼ ꓫꓴ ꓖꓶ ꓡ ꓟ ꓠꓲꓹ ꓫꓵ ꓡꓯꓼ ꓪ ꓥ ꓠꓬ ꓪꓴ-ꓢ ꓡꓯꓼ ꓫꓴ ꓕꓱ ꓟ ꓔꓯ ꓐꓯ ꓠꓲꓹ ꓫꓵˍ ꓟ ꓥ ꓪ꓿ ꓕꓱ ꓫꓵꓽ ꓠꓬ ꓪꓴ-ꓢ ꓡꓯꓼ ꓫꓴ ꓠꓬ ꓪꓴꓽˍ ꓟꓲ ꓪꓴꓽ ꓡ ꓗꓴꓸ꓾ ꓢꓷꓸˍ ꓟꓲ ꓢꓷꓸ ꓡ ꓗꓴꓸ꓾ ꓕꓲ ꓟꓹ ꓟ ꓗꓪ ꓬꓲ ꓞꓲ ꓟꓽ ꓟꓲ ꓟꓬꓽ ꓡ ꓐꓶꓹ ꓡ ꓗꓴˍ ꓟ ꓪꓴ-ꓢ ꓡꓯꓼ ꓫꓴ ꓤ ꓠꓱ ꓥ ꓪ꓿ ꓤ ꓠꓱ ꓕꓱ ꓟ ꓠꓬ ꓛꓲ ꓒꓵꓽˍ ꓥ ꓢꓷ ꓐꓯ ꓕꓽ ꓬꓲ ꓒꓵꓽ ꓝꓰꓹ ꓟꓽ ꓠ꓿ ꓬꓲ ꓒꓵꓽ ꓝꓰꓹ ꓟꓽ ꓠ ꓟ ꓠꓬ ꓫꓵꓽ ꓪꓴꓸ ꓠꓬꓲ ꓥ ꓐꓯ ꓕꓯ ꓠꓬ ꓢꓲ ꓒꓽ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙˍ ꓟ ꓠꓬ ꓟꓲ ꓠꓯ ꓡ ꓞꓳ ꓠꓴˍ ꓐꓰ ꓥꓪ ꓐꓱ ꓶ ꓕꓲ ꓣꓳ ꓡꓰ ꓕꓲ ꓣꓳ ꓐꓱ ꓶ ꓢꓯꓼ ꓟꓬ ꓑ ꓡ ꓪꓳ ꓫꓵꓽ ꓥ ꓪ꓿ ꓞꓳ ꓤ ꓢꓯꓼ ꓟꓬ ꓕꓲ ꓚꓱꓹ ꓒꓵꓽˍ ꓟ ꓠꓬ ꓟꓴꓽ ꓗꓪ ꓟꓲ ꓠꓯ ꓚꓰꓼ ꓢꓴ ꓬꓲ ꓢꓯꓼ ꓟꓬ ꓑ ꓗꓪ ꓛꓲ ꓪꓴꓸ ꓕꓲ ꓙꓶꓽ ꓟ ꓒꓵꓽˍ꓿ ꓮ ꓕꓯ ꓬꓰ-ꓢꓴ ꓢꓯꓼ ꓟꓬ ꓔꓯ ꓠꓴ ꓠꓬꓲ ꓒꓵꓽˍ ꓟ ꓬꓲ ꓒꓵꓽ ꓝꓰꓹ ꓠꓸ ꓡ ꓝꓰꓹ ꓟꓽ ꓠ꓿ ꓖꓳ ꓡꓱ ꓗꓹ ꓟ ꓐꓰ ꓕꓲ ꓡꓰ ꓠꓬꓲꓸ ꓟꓲ ꓣꓳ ꓤ ꓣꓳ ꓠꓱ ꓐꓴ ꓥ ꓟꓲ ꓪꓴ-ꓢ ꓡꓰ ꓣꓳ ꓔꓯ ꓤ ꓙꓳ ꓠꓱ ꓙꓳ ꓝꓲˍ ꓟ ꓕꓱ ꓟ ꓥ ꓟꓲ ꓮꓽ ꓘꓶꓸ ꓒꓵꓽˍ ꓟ ꓢꓯꓸ ꓔ ꓟ ꓢꓯꓼ ꓟꓬ ꓣꓳ ꓔꓯ ꓢꓲ ꓒꓽ ꓬꓰ-ꓢꓴ ꓬꓲ ꓢꓯꓼ ꓟꓬ ꓑ ꓗꓪ ꓛꓲ ꓒꓵꓽˍ ꓟ ꓣꓳ ꓔꓯ ꓖꓶ ꓡ ꓠꓬꓲ ꓪꓴ-ꓢ ꓔꓯ ꓫꓸ ꓟꓳ ꓐꓯˍ ꓟ ꓠꓬ ꓟꓽ ꓐꓯ ꓟꓽ ꓓ꓿ ꓮ ꓡꓲꓳ ꓐꓯ ꓠꓬ ꓡꓴꓽ ꓘꓹ 17 ꓕꓱ 17 ꓝꓲꓸ ꓗꓪ ꓡꓳꓸ ꓠꓬ ꓕꓯ ꓔ ꓟ ꓩꓴ ꓓꓰ ꓢꓴ 10 ꓣꓳ ꓙꓳˍ꓿ ꓖꓳ ꓕꓯ 10 ꓣꓳ ꓟ ꓠꓯꓸꓼ ꓗꓪ ꓢ-ꓟ-ꓡꓲ ꓡ ꓞꓳ ꓕꓱ ꓕꓲ ꓣꓳ ꓟ ꓡꓽ ꓡ ꓢꓲ ꓛꓲ ꓝꓲꓸ ꓖꓶ ꓢꓲ ꓫꓸ ꓟꓳ ꓐꓰ ꓐꓯ ꓡ ꓕꓯ ꓮ ꓡꓲ ꓐꓯˍ꓿ ꓓꓻ ꓡꓰ ꓢꓴ ꓠꓬ 10 ꓣꓳ ꓟꓽ ꓥ ꓡ꓿ ꓖꓳ ꓗꓴꓸ ꓣꓳ ꓟ ꓡꓰ ꓮ ꓡꓲ ꓗꓪ ꓙꓰ ꓪ ꓐꓰ ꓠ ꓠꓬꓲˍ ꓡꓳ꓿ ꓳ ꓡꓱ ꓠꓬꓲ ꓣꓳ ꓔꓯ ꓤ ꓙꓳ ꓠꓱ ꓙꓳ ꓝꓲ ꓮ ꓐꓲ ꓮ ꓟꓲ ꓙꓳˍ ꓟ ꓑꓶꓸ ꓓꓴ ꓪꓴ-ꓢ ꓠꓴ ꓔꓯ ꓫꓸ ꓟꓴˍ ꓟ ꓜꓲꓼ ꓓꓴ ꓕꓱ ꓡꓱ ꓬꓰˍ ꓟ ꓠꓬ ꓪꓴ-ꓢ ꓟꓲꓽ ꓙꓬ ꓗꓪ ꓬꓰ ꓜꓳꓽˍ ꓟ ꓕꓲ ꓫꓵꓽ ꓥ ꓪ꓿ ꓢꓲ ꓒꓽ ꓠꓲꓹ ꓒꓴ ꓓꓴ ꓥ ꓪ ꓐꓰ ꓕꓲ ꓘꓶꓽ ꓕꓲ ꓗꓪ ꓥꓳ꓿ ꓠꓬꓲꓽ ꓘꓶꓽ ꓕꓲ ꓘꓶꓽ ꓗꓪ ꓙꓻ ꓡꓯꓽ ꓘꓳ ꓠꓲꓹ ꓫꓵˍ ꓟ ꓦꓵꓻ ꓦꓬꓼ ꓠꓬꓲ ꓜꓲꓼ ꓓꓴ ꓠꓯꓸꓼ ꓗꓪ ꓡꓳꓸ ꓠꓬ ꓕꓯ ꓕꓱ ꓡꓱ ꓥ ꓪ꓿ ꓐꓹ ꓐ ꓟꓹ ꓟ ꓬꓰ ꓠꓯꓹ ꓟ ꓟꓬꓱꓽ ꓐꓬꓱꓼ ꓘꓶꓽ ꓔꓯ ꓟꓳꓸ ꓮ ꓔꓲ ꓕꓱ ꓡꓱ ꓓꓵꓽ ꓙꓽ ꓓꓴ ꓙꓳˍ ꓡꓳ꓿ ꓬꓲ-ꓩꓴ-ꓢꓳ 6 ꓕꓱ 4 ꓝꓲꓸ ꓗꓪ ꓕꓱ ꓡꓱ ꓐꓳ ꓔ ꓡꓳ꓿ ꓮꓽ ꓐꓽ ꓣꓱꓽ ꓢꓴ ꓐꓴ ꓠꓴ ꓪꓽ ꓤ ꓠꓱ ꓐꓴ ꓠꓲꓹ ꓟ ꓦꓶ ꓡ ꓚꓱꓹ ꓕꓽ ꓬꓰ꓿ ꓬꓲ ꓪꓽ ꓔꓯ ꓠꓽ ꓢꓲ ꓒꓽ ꓐꓯ ꓘꓶꓽ ꓡꓰ ꓟꓸ ꓓꓲꓽ ꓡꓰˍ ꓟ ꓠꓯꓸꓼ ꓗꓪ ꓦꓵꓻ ꓙ ꓐꓯˍ꓿ ꓠꓱꓸ ꓐꓯꓼ ꓕꓲ ꓑꓶ ꓟ ꓗꓪ ꓠꓬ ꓢꓲ ꓒꓽ ꓟꓸ ꓟꓲˍ ꓐꓰ ꓬꓲ ꓟꓸ ꓚꓱꓽ ꓗꓪ ꓦꓵꓻ ꓙ ꓕꓲ ꓐꓯ ꓥ꓿ ꓖꓳ ꓠꓬꓲ ꓬꓲ ꓟꓸ ꓚꓱꓹ ꓕꓲ ꓚꓱꓹ ꓙꓳˍ ꓢꓲ ꓢꓲ ꓒꓽ ꓐꓯ ꓘꓶꓽ ꓕꓲ ꓘꓶꓽ ꓙꓳˍ ꓢꓲ ꓠꓬꓲꓽ ꓘꓶꓽ ꓖꓳ ꓗꓪ ꓕꓱ ꓞꓹ ꓥ꓿ ꓮꓽ ꓐꓽ ꓮ ꓟ ꓣꓱꓽ ꓢꓴ ꓐꓴ ꓤ ꓠꓱ ꓤ ꓐꓴ ꓪꓴꓽ ꓡ ꓙꓵꓻ ꓡ ꓢꓷꓸ ꓡ ꓠꓹ ꓟ ꓟꓬꓱ ꓓꓳꓽ ꓙꓳˍ ꓟ ꓤ ꓠꓱ ꓒꓬꓱꓼ ꓡ ꓠꓹ ꓟ ꓢꓴ ꓠꓲ ꓡꓳꓸ ꓠꓬ ꓕꓯ ꓮ ꓤ ꓕꓱ ꓟ ꓠꓽ ꓥ ꓐꓷ ꓓꓻ ꓥ ꓜꓳꓽ ꓥ ꓐꓯˍ ꓟ ꓞꓳ ꓒꓵꓽ ꓡ ꓞꓳ ꓒꓬꓱꓼ ꓡ ꓠꓹ ꓟ ꓠꓬ ꓮꓽ ꓐꓽ ꓮ ꓟ ꓔꓯ ꓶꓻ ꓕꓱ ꓟ ꓚꓰꓹ ꓓꓻ ꓡꓳ꓿ ꓮꓽ ꓐꓽ ꓮ ꓟ ꓔꓯ ꓶꓻ ꓚꓰꓹ ꓓꓻ ꓟ ꓑꓶꓸ ꓓꓴ ꓢꓲ ꓒꓽ ꓟꓸ ꓟꓲ ꓐꓯˍ ꓟ ꓠꓬ ꓢꓯꓼ ꓟꓬ ꓙ ꓖꓴ ꓟꓸ ꓟꓲ ꓪꓴ-ꓢ ꓔꓯ ꓮ ꓡꓲ ꓙꓵꓻ ꓠꓹ ꓟ ꓢꓲꓽ ꓫꓬ ꓟ ꓔꓯ ꓮ ꓡꓲ ꓘꓳ ꓣꓴ ꓠꓹ ꓟ ꓪꓴ-ꓢ ꓠꓲꓹ ꓡꓶꓽ ꓮ ꓡꓲ ꓛꓳ ꓠꓹ ꓟ ꓪꓽ ꓮ ꓡꓲ ꓘꓴ ꓠꓹ ꓟ ꓬꓲ ꓔꓯ ꓮ ꓡꓲ ꓫꓱꓸ ꓖꓶ ꓠꓹ ꓟ ꓬꓲ ꓟꓸ ꓟꓲ ꓮ ꓡꓲ ꓠ ꓠꓹ ꓠꓹ ꓟ ꓣꓳ ꓞꓳ ꓙꓳˍ ꓟ ꓗꓪ ꓮ ꓡꓲ ꓐꓰ ꓪꓴ-ꓢ ꓠꓲꓹ ꓒꓴˍ ꓟ ꓠꓯꓸꓼ ꓗꓪ ꓞꓳ ꓙꓳ ꓠꓹ ꓟ ꓮꓽ ꓐꓽ ꓮ ꓟ ꓣꓱꓽ ꓢꓴ ꓠꓬ ꓮ ꓐꓲ ꓮꓸ ꓟꓲꓽ ꓐꓴ ꓔꓯ ꓟꓸ ꓠꓹ ꓟ ꓣꓳ ꓔꓯ ꓶꓻ ꓚꓰꓹ ꓔ ꓟ ꓥ ꓪ꓿ ꓐꓯ ꓠꓲꓹ ꓫꓵˍ ꓟ ꓠꓬ ꓜꓽ ꓥꓳ ꓐꓯ ꓠꓬ ꓬꓲ ꓜꓽ ꓔꓯ ꓠꓬ ꓜꓽ ꓠꓲ ꓠꓬ ꓮꓽ ꓐꓽ ꓠꓲ ꓠꓬ ꓮ ꓡꓲ ꓗꓷ ꓟꓸ ꓠ ꓥꓳ꓿ ꓮ ꓟ ꓓꓯꓽ ꓢꓲ ꓗꓪ ꓮꓸ ꓟꓲꓽ ꓔꓯ ꓥꓳ ꓐꓯ ꓠꓬ ꓮ ꓟ ꓠꓲ ꓠꓬ ꓮꓸ ꓟꓲꓽ ꓔꓯ ꓠꓬ ꓫꓵꓽ ꓟꓲ ꓝꓲꓸ ꓡꓰ ꓮꓸ ꓫꓵ ꓥ ꓟꓲ ꓕꓳ ꓕꓳ ꓕꓲ ꓕꓲ ꓐꓯ ꓠ ꓟꓸ ꓠ ꓓꓴ ꓟ ꓥ ꓪ꓿ ꓖꓳ ꓡꓱ ꓠꓬꓲ ꓮꓽ ꓐꓽ ꓮ ꓟ ꓶꓻ ꓔꓯ ꓠꓬ ꓠꓴ ꓮꓸ ꓟꓲꓽ ꓔꓯ ꓟꓸ ꓖꓶ ꓠꓹ ꓟ ꓠꓴ ꓜꓽ ꓔꓯ ꓟꓸ ꓖꓶ ꓠꓹ ꓟ ꓶꓻ ꓕꓱ ꓟ ꓠꓬ ꓣꓳꓽ ꓔꓯ ꓚꓰꓹ ꓔ ꓥ꓿ ꓮꓽ ꓠꓱ ꓗꓪ ꓟ ꓡ ꓞꓳ ꓐꓴ ꓔꓯ ꓥ ꓟꓲ ꓪꓴ-ꓢ ꓕꓵꓼ ꓪ ꓖꓶˍ ꓟ ꓓꓳ ꓙꓰ 12 ꓕꓱ 25 26 ꓝꓲꓸ ꓗꓪ ꓬꓲ-ꓙꓲ ꓟꓵꓽ ꓚꓳ ꓑꓸ ꓟꓵꓽ ꓗꓪ ꓐꓰ ꓦꓲ ꓘꓳ ꓑꓮꓲ ꓬꓰ ꓡ ꓢꓲ ꓠꓲ ꓮ ꓣꓳ ꓤ ꓫꓵꓽ ꓗꓪ ꓐꓰ ꓤ ꓪꓴꓽ ꓢꓰꓽˍ ꓟ ꓗꓪ ꓡꓳꓹ ꓡ ꓕꓯ ꓠꓴ ꓪꓽ ꓠꓬ ꓕꓲ ꓜꓶꓻ ꓡꓰ ꓕꓲ ꓜꓶꓻ ꓕꓲ ꓘꓳꓼ ꓡꓰ ꓕꓲ ꓘꓳꓼ ꓦꓲ ꓘꓳ ꓑꓮꓲ ꓬꓰ꓿ ꓕꓱ ꓟ ꓠꓬ ꓫꓵꓽ ꓪꓴꓸ ꓠꓬꓲ ꓬꓰˍ ꓥ ꓐꓯ ꓓꓽ ꓤ ꓠꓱ ꓐꓴ ꓔꓯ ꓠꓬ ꓕꓳ ꓕꓳ ꓕꓲ ꓕꓲ ꓠꓴ ꓡꓰ ꓠꓴ ꓤ ꓔꓯ ꓟꓸ ꓖꓶ꓾ ꓠꓴ ꓤ ꓡꓰ ꓠꓴ ꓡꓰ ꓑꓸ ꓔꓯ ꓟꓸ ꓖꓶ꓾ ꓕꓲ ꓚ ꓗꓸ ꓠꓯꓸ ꓕꓲ ꓚ ꓐꓯ ꓟꓸ ꓖꓶ ꓡꓯꓽ ꓘꓳ ꓐꓰ ꓕꓱ ꓡꓱ ꓐꓯˍ ꓐꓷ꓿ ꓬꓲ-ꓢꓷ-ꓡꓰ ꓐꓴ ꓔꓯ ꓕꓱ ꓡꓱ ꓐꓯˍ ꓟ ꓡꓰ ꓐꓰ ꓠꓬꓲꓸ ꓟꓲ ꓣꓳ ꓥ ꓟꓲ ꓣꓳ ꓔꓯ ꓖꓶ ꓮꓽ ꓐꓽ ꓮ ꓟ ꓠꓲ ꓟꓸ ꓦ ꓥꓳ꓿ ꓮꓽ ꓐꓽ ꓮ ꓟ ꓠꓲ ꓟꓸ ꓤ ꓥ ꓤꓳ ꓪꓽ ꓘꓴ ꓦꓲ ꓗꓪ ꓙꓰ ꓡꓯ ꓐꓯ ꓪ꓿ ꓢꓲ ꓒꓽ ꓦꓬꓼ ꓠꓬꓲ ꓛꓲ ꓡꓳ ꓢ-ꓓꓯ ꓢꓲꓽ ꓗꓳꓸ ꓗꓪ ꓢꓳ ꓬꓲ ꓡꓯ ꓐꓯ ꓙꓰ ꓟꓸ ꓟ ꓠꓲ ꓮꓸ ꓫꓵ ꓟꓸ ꓡ ꓢꓲ ꓕꓲ ꓐꓱ ꓐꓱ ꓮꓽ ꓐꓽ ꓮ ꓟ ꓧꓪ ꓠꓬꓲꓸ ꓟꓲ ꓟꓸ ꓟꓲ ꓟ ꓟꓸ ꓟ ꓠꓲ ꓢ-ꓓꓯ ꓢꓲꓽ ꓗꓳꓸ ꓠꓴ ꓔꓯ ꓮꓸ ꓫꓵ ꓟꓸ ꓡ ꓪ꓿ ꓕꓱ ꓡꓱ ꓠ ꓠꓬꓲ ꓡꓳ꓿ ꓟꓽ ꓒꓳꓹ ꓟꓽ ꓗꓴꓸ ꓥꓳ ꓐꓯ ꓠꓴ ꓟꓽ ꓙꓰ ꓐꓷ ꓐꓯ ꓡ ꓪ꓿ ꓪꓴꓸ ꓡꓰ ꓞꓳ ꓟꓳꓽ ꓠꓲ ꓥ ꓟꓲ ꓬꓲ ꓚꓱꓽ ꓟ ꓕꓱ ꓡꓱ ꓙꓲˍ ꓟ ꓚꓱꓽ ꓗꓪ ꓕꓱ ꓡꓱ ꓖꓳ ꓟꓳꓸ ꓢꓲ ꓠꓲ ꓠꓬꓲꓸ ꓟꓲ ꓣꓳˍ ꓟꓲ ꓞꓳ ꓟꓳꓽ ꓟꓳꓽ ꓡ ꓓꓴ ꓟ ꓥꓳ꓿ ꓣꓳ ꓤ ꓠꓱ ꓕꓲ ꓩꓴꓸ ꓔꓯ ꓥ ꓟꓲ ꓣꓳ ꓠꓲ ꓕꓲ ꓚ ꓣꓳ ꓔꓯ ꓡꓰ ꓞꓲ ꓪꓴꓽ ꓢꓴ ꓠꓲ ꓟꓸ ꓣꓳ ꓠꓲ ꓕꓲ ꓚ ꓖꓳ ꓗꓪ ꓟꓸ ꓖꓰ ꓠꓹ ꓟ ꓤ ꓠꓱ ꓐꓴ ꓔꓯ ꓢꓯꓼ ꓖꓶ ꓠꓹ ꓟ ꓮꓽ ꓐꓽ ꓮ ꓟ ꓟꓲꓽ ꓐꓬꓱꓼ ꓘꓶꓽ ꓕꓱ ꓡꓱ ꓙꓳˍ꓿ ꓖꓳ ꓡꓱ ꓠꓬꓲ ꓞꓳ ꓙꓳˍ ꓟ ꓚꓱꓹ ꓮ ꓟꓶ ꓦꓬꓼ ꓠꓬꓲ ꓠꓯꓸꓼ ꓗꓪ ꓚꓲ ꓛꓬ ꓖꓳ ꓓꓱ ꓔꓯ ꓮ ꓡꓲ ꓙꓵꓽ ꓠꓹ ꓟ ꓟꓸ ꓟꓲ ꓤ ꓠꓱ ꓐꓴ ꓮꓽ ꓐꓽ ꓮ ꓟ ꓣꓱꓽ ꓢꓴ ꓐꓴ ꓤ ꓠꓱ ꓐꓴ ꓔꓯ ꓬꓲ ꓜꓲ ꓟꓸ ꓖꓶ꓿ ꓠꓴ ꓟꓲꓽ ꓟ ꓪꓴꓸ ꓡꓰ ꓔꓳꓸ ꓟ ꓠꓴ ꓤ ꓟ ꓪꓴꓸ ꓡꓰ ꓚꓬꓴˍ ꓟ ꓠꓴ ꓤ ꓟ ꓡ ꓟꓶꓽ ꓘꓴꓽ ꓟ ꓕꓲ ꓕꓶꓸ ꓔꓯꓹ ꓙꓳˍ ꓢꓲ ꓠꓲ ꓗꓷ ꓠꓬꓲ ꓢ ꓬꓽ ꓚꓬꓼ ꓙꓳˍ ꓟ ꓪꓴꓸ ꓐꓯ ꓓꓽ ꓢꓲ ꓟꓸ ꓗꓽ ꓥꓳ ꓐꓯ ꓮꓽ ꓔꓳ ꓗꓷ ꓡꓰ ꓥꓳ꓿ ꓠꓴ ꓟꓲꓽ ꓟ ꓠꓽ ꓠꓲ ꓞꓳ ꓗ ꓡ ꓒ ꓕꓲ ꓜꓴꓻ ꓗꓷ ꓠꓬꓲ ꓬꓲ ꓕꓲ ꓟꓽ ꓓꓰꓽ ꓠꓬꓹ ꓥ ꓐꓯ ꓠꓲ ꓐꓯ ꓐꓯ ꓟꓸ ꓡ ꓢꓲ ꓮ ꓥ ꓟꓲꓽ ꓟ ꓚꓽ ꓚꓽ ꓓꓰ ꓥ ꓐꓯ ꓓꓴ ꓟ ꓪꓴꓸ ꓡꓰ ꓔ ꓥꓳ ꓐꓯ ꓠꓲ ꓔꓲ ꓒ ꓬꓲ ꓡꓯꓼ ꓡꓰ ꓐꓰ ꓗ ꓡ꓿ ꓔꓲ ꓒ ꓬꓲ ꓡꓯꓼ ꓠꓬ ꓬꓲ ꓤ ꓬꓲ ꓠꓱ ꓔꓯ ꓟꓸ ꓠꓬꓲ ꓟꓽ ꓟꓶ ꓬꓲ ꓥ ꓟꓲ ꓟꓲꓽ ꓓꓽ ꓟ ꓟꓯꓻ ꓢꓴ ꓥ ꓢꓲ ꓔꓲ ꓒ ꓟꓲꓽ ꓟꓯꓻ ꓢꓴ ꓥ ꓕꓯ ꓮꓽ ꓐ ꓠꓬ ꓤ ꓠꓱ ꓔꓯ ꓙꓲ ꓙꓲ ꓗꓪꓽ ꓫꓵꓽ ꓠꓬꓲ ꓟꓽ ꓟꓶ꓿ ꓕꓱ ꓗꓹ ꓬꓲ ꓓꓳꓽ ꓑ ꓙꓽ ꓡꓳ꓿ ꓠꓴ ꓤ ꓐꓴ ꓠꓬ ꓕꓱ ꓡꓱ ꓔ ꓥ꓾ ꓕꓱ ꓡꓱ ꓔ ꓥ꓾ ꓖꓳ ꓡꓱ ꓔ ꓥ꓾ ꓬꓲ ꓓꓳꓽ ꓟ ꓑ ꓙꓽ ꓡ ꓕꓽ ꓢꓲ ꓠꓲ ꓟꓸ ꓗꓹ ꓕꓽ ꓪꓴ-ꓢ ꓠꓲꓹ ꓧꓶꓽ ꓟꓽ ꓢꓪꓸ ꓖꓶ ꓢꓲ ꓠꓲ ꓔꓲ ꓒ ꓬꓲ-ꓡꓯꓼ ꓤ ꓐꓴ ꓔꓯ ꓠꓬ ꓪꓴ-ꓢ ꓡꓰ ꓐꓯ ꓟꓴ ꓘꓶꓽ ꓠꓹ ꓟ ꓫꓵꓻ ꓝꓲ ꓠꓹ ꓟ ꓓꓵꓽ ꓙ ꓞꓷꓹ ꓗꓷ ꓟ ꓑꓶꓸ ꓓꓴ ꓬꓲ ꓐꓹ ꓐ ꓬꓲ-ꓡꓯꓼ ꓡꓰ ꓟꓸ ꓔ ꓟ ꓐꓯ ꓘꓶꓽ ꓔꓯ ꓟꓽ ꓘꓳ ꓣꓴ ꓡ ꓐꓱ꓿ ꓪꓴꓸ ꓡꓰ ꓗ ꓡ ꓗꓴꓸ ꓥ ꓐꓯ ꓓꓴ ꓟ ꓠꓯ ꓪꓴꓸ ꓟ ꓠꓬ ꓬꓲ ꓓꓳꓽ ꓑ ꓙꓽ ꓡ ꓢꓲ ꓥ ꓤ ꓠꓹ ꓫꓵꓻ ꓠꓴ ꓟꓽ ꓔ꓾ ꓥ ꓟꓲꓽ ꓠꓹ ꓫꓵꓻ ꓠꓴ ꓟꓽ ꓔ ꓐꓯ ꓠꓯꓼ ꓐꓯ ꓛꓲ ꓟꓽ ꓙꓳ ꓐꓯ ꓢꓲ ꓦ ꓦ ꓔꓬ ꓢꓲ ꓠꓲ ꓕꓯ ꓛꓳꓽ ꓒꓯꓹ ꓕꓲ ꓖ ꓕꓲ ꓣꓳ ꓙꓳ ꓠꓲ ꓕꓱ ꓡꓱ ꓟꓳꓻ ꓡ ꓢꓲ ꓪꓴꓸ ꓡꓰ ꓔ ꓟ ꓪꓴꓸ ꓡꓰ ꓔ ꓟ ꓐꓯ ꓕꓽ ꓪꓴꓸ ꓗꓪ ꓠꓬ ꓮꓽ ꓘꓶꓹ ꓘꓶꓻ ꓡꓶꓽ ꓣꓳ ꓫꓵꓽ ꓥꓳ꓿ ꓮꓽ ꓟꓬꓽ ꓠꓯꓸ ꓠꓯꓸ ꓗꓪ ꓞꓰꓻ ꓓꓵꓽ ꓡꓰ ꓣꓳ ꓫꓵꓽ ꓥꓳ꓿ ꓟꓶꓽ ꓘꓴꓽ ꓛꓲˍ ꓟ ꓕꓱ ꓟ ꓥ ꓟꓲ ꓥ ꓠꓴꓽ ꓤ ꓠꓱ ꓞꓲꓼ ꓗꓪ ꓠꓬ ꓞꓳ ꓟꓳꓽ ꓔꓯ ꓙ ꓟꓴˍ ꓟ ꓢ ꓘꓳꓼ ꓙ ꓟꓴ ꓐ ꓡ ꓙꓳ꓿ ꓟꓶꓽ ꓘꓴꓽ ꓟ ꓛꓲ ꓗꓹ ꓡꓽ ꓡ ꓙꓲꓽ ꓟ ꓚꓰ ꓟ ꓟꓲ ꓦ ꓡꓽ ꓡ ꓮ ꓡꓲ ꓟ ꓡꓰ ꓟꓽ ꓢꓷ ꓦꓬꓼ ꓡꓰ ꓔ ꓟ ꓮꓽ ꓐꓽ ꓟ ꓔꓯ ꓑꓬ ꓐ ꓡ ꓟ ꓢ ꓘꓳꓼ ꓖꓳ ꓟ ꓗꓸ ꓠꓯꓸ ꓠꓬ ꓑꓬ ꓟꓽ ꓐ ꓡꓳ ꓐꓯ ꓥ꓿ ꓖꓳ ꓡꓱ ꓡꓰ ꓔ ꓟ ꓑꓶꓸ ꓓꓴ ꓣꓳ ꓠꓬ ꓮ ꓡꓲ ꓬꓰ ꓠ ꓔ ꓮꓽ ꓐꓽ ꓟ ꓣꓳ ꓔꓯ ꓢꓯꓸ ꓔꓬ ꓝꓲˍ ꓟ ꓠꓬ ꓣꓳ ꓤ ꓣꓳ ꓠꓱ ꓔꓯ ꓙꓲˍ ꓟ ꓙ ꓖꓴ ꓗꓪ ꓟꓸ ꓙ ꓑꓱ ꓙ ꓠꓹ ꓟ ꓐꓱꓳ꓿ ꓮꓸ ꓟꓲꓽ ꓔꓯ ꓟꓸ ꓠꓹ ꓟ ꓤ ꓔꓯ ꓟꓸ ꓠꓹ ꓟ ꓪꓴ-ꓢ ꓡꓰ ꓣꓳ ꓔꓯ ꓜꓶꓻ ꓙꓳ ꓟꓯꓻ ꓙꓳ ꓝꓲ ꓢꓯꓸ ꓔꓬ ꓝꓲˍ ꓟ ꓡꓰ ꓐꓰ ꓣꓳ ꓔꓯ ꓡꓯꓼ ꓙꓱ ꓔ ꓟ ꓟꓲꓽ ꓐꓬꓱꓼ ꓘꓶꓽ ꓕꓱ ꓟ ꓠꓯꓸꓼ ꓗꓪ ꓣꓳ ꓬꓰ ꓐꓲ ꓡꓰ ꓠꓹ ꓟ ꓮꓽ ꓘꓶꓹ ꓧꓪꓸ ꓛꓲ ꓡꓯ꓿ ꓮ ꓟꓶ ꓟ ꓦꓬꓼ ꓠꓬꓲ ꓗꓪ ꓬꓲ ꓫꓵꓽ ꓬꓲ ꓙꓵꓽ ꓜꓻ ꓠꓬꓲ ꓫꓵꓽ ꓠꓬꓲ ꓓꓴ ꓮꓽ ꓟꓬꓹ ꓙꓳ꓿ ꓖꓳ ꓡꓱ ꓠꓬ ꓮ ꓡꓲ ꓐꓰ ꓞꓳ ꓙꓳ ꓠꓹ ꓟ ꓚꓲꓸ ꓛꓬ ꓖꓳ ꓓꓱ ꓔꓯ ꓮ ꓡꓲ ꓙꓵꓽ ꓠꓹ ꓟ ꓮ ꓡꓲ ꓔ ꓗꓪ ꓟꓽ ꓙꓰ ꓠꓹ ꓟ ꓮ ꓡꓲ ꓔ ꓗꓪ ꓙꓰ ꓠꓹ ꓟ ꓕꓱ ꓟ ꓔꓯ ꓟꓳꓸ ꓠꓽ ꓠꓲ ꓮꓽ ꓘꓶꓹ ꓧꓪꓸ ꓛꓲ ꓢꓲ ꓠꓲ ꓣꓳ ꓤ ꓠꓱ ꓐꓴ ꓮꓽ ꓐꓽ ꓟ ꓥ ꓟꓲ ꓤ ꓠꓱ ꓐꓴ ꓔꓯ ꓬꓲ ꓖꓳ ꓡꓱ ꓒꓬꓱꓼ ꓡ ꓠꓹ ꓟ ꓐꓱꓳ꓿ ꓕꓲ ꓘꓳ ꓡꓱ ꓕꓳ ꓕꓳ ꓶ 10 ꓕꓱ 11 ꓝꓲꓸ ꓗꓪ ꓐꓯ ꓕꓯ ꓠꓽ ꓠꓲ ꓮꓽ ꓠꓱ ꓢꓴ ꓔꓯ ꓢꓲꓽ ꓫꓬ ꓕꓳ ꓶ ꓗꓪ ꓥ ꓠꓬ ꓬꓲ-ꓢꓷ-ꓡꓰ ꓐꓴ ꓚ ꓟꓲꓽ ꓗꓪ ꓐꓳ ꓔ ꓟ ꓮꓽ ꓙꓵ ꓠꓲꓹ ꓠꓬ ꓳꓸ ꓟ ꓗꓪ ꓚꓳ ꓣꓴ ꓢꓲ ꓣꓳ ꓐꓱ ꓶ ꓔꓯ ꓢꓳ ꓓꓴ ꓧꓪꓸ ꓛꓲꓽ ꓓꓴ ꓬꓰ ꓠꓹ ꓟ ꓣꓳ ꓐꓱ ꓶ ꓙꓳ ꓗꓽ ꓓꓴ ꓐꓳ ꓔ ꓟ ꓥ ꓙꓳ꓿ ꓖꓳ ꓡꓱ ꓠꓬꓲ ꓥ ꓤ ꓐꓴ ꓕꓱ ꓡꓱ ꓬꓰ ꓕꓯ ꓕꓱ ꓡꓱ ꓗꓷ ꓡ ꓥ꓾ ꓕꓱ ꓡꓱ ꓞꓳ ꓙꓳ ꓟꓽ ꓗꓴꓸ ꓔ ꓕꓯ ꓕꓱ ꓡꓱ ꓗꓷ ꓡ ꓥ ꓐꓯ ꓓꓴ ꓟ ꓠꓬ ꓜꓶꓸ ꓜꓶꓸ ꓪꓴꓸ ꓡꓰ ꓟꓸ ꓪ ꓡꓰ ꓕꓯ ꓣꓳ ꓟꓸ ꓟ ꓠꓬ ꓪꓴ-ꓢ ꓟꓲꓽ ꓟ ꓣꓳ ꓬꓯꓼ ꓓꓴ ꓟ ꓥꓳ꓾ ꓕꓽ ꓡꓰ ꓔꓶ ꓟ ꓣꓳ ꓒꓳꓹ ꓔ ꓓꓴ ꓟ ꓥꓳ꓿ ꓣꓳ ꓠꓲꓹ ꓟꓽ ꓟꓸ ꓖꓶ ꓢꓲ ꓠꓲ ꓤ ꓠꓱ ꓐꓴ ꓠꓽ ꓦ ꓦ ꓟꓶ ꓦ ꓧꓪꓸ ꓛꓲ ꓧꓪꓸ ꓟꓽ ꓛꓲ ꓟꓯꓹ ꓟꓯꓹ ꓟꓶ ꓟꓯꓹ ꓟꓯꓹ ꓔ ꓐꓯ ꓓꓴ ꓟ ꓠꓬ 14 15 ꓘꓳꓼ ꓠꓽ ꓤ ꓠꓱ ꓠꓽ ꓮꓽ ꓘꓶꓸ ꓟꓯꓹ ꓪ ꓫꓵꓽ ꓥ꓿ ꓮꓽ ꓘꓶꓸ ꓟꓯꓹ ꓟ ꓑꓶꓸ ꓓꓴ ꓮꓽ ꓐꓽ ꓟ ꓠꓲ ꓪꓴꓸ ꓗꓪ ꓪꓴꓸ ꓕꓲ ꓘꓴꓸ ꓟ ꓗꓪ ꓙꓲ ꓙꓲ ꓟꓽ ꓔꓱꓹ ꓪꓯꓼ ꓥꓳ ꓐꓯ ꓠꓽ ꓠꓲ ꓪꓴꓸ ꓡꓰ ꓠꓴ ꓪꓽ ꓓꓯ ꓧꓶꓸ ꓕꓯ ꓕꓲ ꓧꓪꓸ ꓟꓸ ꓪꓰ ꓞꓳ ꓟꓶꓽ ꓪꓴꓽ ꓟ ꓟ ꓧꓳꓽ ꓙ ꓢꓲ ꓟꓶꓽ ꓣꓳ ꓟ ꓟ ꓓꓰꓽ ꓬꓰ ꓕꓽ ꓠꓽ ꓠꓴ ꓪꓽ ꓶ ꓬꓲ ꓖꓲ ꓠꓲꓹ ꓫꓵˍ ꓟ ꓬꓲ ꓟ ꓠꓲ ꓠꓽ ꓠꓬ ꓐꓰ ꓓꓳ ꓢꓲ ꓗꓽ ꓠ ꓗꓽ ꓮ ꓡꓲ ꓗꓽ ꓡꓲ ꓗꓽ ꓟꓽ ꓘꓪ ꓟꓶꓽ ꓣꓳ ꓟ ꓟ ꓬꓰ ꓣꓳ ꓫꓬ ꓠꓯ ꓬꓲ ꓦꓲ ꓢꓲ ꓟ ꓟꓶꓽ ꓪꓴꓽ ꓟ ꓖꓶ ꓧꓳꓽ ꓙ ꓥꓳ ꓡꓯ꓿ ꓠꓹ ꓚꓰꓼ ꓡꓯ꓾ ꓠꓹ ꓚꓰꓼ ꓡꓯ ꓐꓯ ꓢꓲ ꓧꓳꓽ ꓚꓪ ꓕꓽ ꓮ ꓡꓲ ꓔ ꓙꓰ ꓐꓯ꓿ ꓗꓸ ꓠꓯꓸ ꓤ ꓠꓱ ꓟ ꓕꓲ ꓣꓳ ꓙꓳ ꓡ ꓤ ꓢꓲ ꓟꓶ ꓣꓳ ꓟ ꓥ ꓓꓴ ꓟ ꓢꓷꓸ ꓡꓳ ꓙꓳ꓿ ꓪꓴꓸ ꓡꓰ ꓔꓳ ꓬꓰ ꓟꓯꓻ ꓟꓯꓻ ꓐꓰ ꓔꓯ ꓔꓯ ꓟꓶ ꓔꓯ ꓔ ꓚꓰꓼ ꓥ ꓤ ꓠꓱ ꓠꓽ ꓐꓴ ꓠꓽ ꓪꓴꓸ ꓠꓶꓸ ꓠꓽ ꓣꓳ ꓖꓶ ꓤ ꓠꓱ ꓗꓪ ꓙꓳ ꓪꓴꓽ ꓡ ꓫꓬ ꓠꓲ ꓪꓴꓸ ꓠꓬ ꓮꓽ ꓐꓽ ꓟ ꓠꓲ ꓠꓽ ꓠꓲ ꓥ ꓮꓸ ꓟꓲꓽ ꓟꓲ ꓓꓳꓽ ꓟꓽ ꓐꓬ ꓡꓰ ꓠꓹ ꓟ ꓕꓲ ꓘꓳꓹ ꓡꓱ ꓕꓳ ꓕꓳ ꓶ 6 ꓕꓱ 12 ꓝꓲꓸ ꓗꓪ ꓐꓯ ꓕꓯ ꓠꓽ ꓥ ꓟꓽ ꓢꓲꓽ ꓟꓽ ꓫꓬ ꓟ ꓔꓯ ꓐꓰ ꓛꓰꓹ ꓙꓰ ꓞꓳ ꓤ ꓡꓰ ꓬꓰˍ ꓟ ꓠꓱꓸ ꓐꓯꓼ ꓮꓸ ꓫꓵ ꓝꓴꓲ ꓖꓶ ꓖꓳ ꓓꓱ ꓠꓱ ꓫꓱꓸ ꓟ ꓗꓪ ꓥ ꓟꓽ ꓢꓲꓽ ꓟꓽ ꓫꓬ ꓟ ꓬꓰ-ꓢꓴ ꓠꓽ ꓚꓲ ꓛꓬ ꓖꓳ ꓓꓱ ꓔꓯ ꓛꓬ ꓟ ꓥ ꓪ ꓐꓯˍ꓿ ꓪꓴꓸ ꓡꓰ ꓫꓵꓽ ꓗꓪ ꓟꓽ ꓓꓵꓽ ꓡꓰ ꓠꓹ ꓟ ꓐꓱ ꓶ ꓠꓬ ꓬꓲ ꓜꓶꓸ ꓐꓰ ꓮ ꓟ ꓣꓱꓽ ꓢꓴ ꓐꓴ ꓮꓽ ꓐ ꓣꓱꓽ ꓢꓴ ꓐꓴ ꓠꓬ ꓤ ꓠꓱ ꓐꓴ ꓔꓯ ꓕꓱ ꓡꓱ ꓟꓸ ꓖꓶ ꓠꓹ ꓟ ꓶꓻ ꓓꓽ ꓟ ꓣꓳ ꓔꓯ ꓚꓰꓼ ꓔ ꓥ꓿ ꓖꓳ ꓡꓱ ꓠꓬꓲ ꓣꓳ ꓟꓸ ꓟ ꓠꓬ ꓣꓳ ꓶꓻ ꓥ ꓐꓯ ꓓꓴ ꓟ ꓠꓬꓲꓽ ꓘꓶꓽ ꓕꓱ ꓗꓪ ꓥ꓿ ꓢ ꓘꓶꓽ ꓕꓲ ꓘꓶꓽ ꓦꓵꓻ ꓦꓬꓼ ꓠꓬꓲ ꓜꓲꓼ ꓓꓴ ꓠꓯꓸꓼ ꓗꓪ ꓢ ꓘꓶꓽ ꓕꓲ ꓘꓶꓽ ꓙꓻ ꓡꓯꓽ ꓘꓳ ꓠꓲꓹ ꓫꓵˍ ꓟ ꓠꓬ ꓡꓱꓽ ꓬꓰ 19 ꓕꓱ 32 ꓝꓲꓸ ꓗꓪ꓾ ꓡꓱꓽ ꓬꓰ ꓕꓳ ꓶ 19 ꓕꓱ 32 ꓝꓲꓸ ꓗꓪ ꓕꓱ ꓡꓱ ꓐꓳ ꓔ ꓡꓳ꓿ ꓪꓴꓸ ꓒꓴ ꓒꓴ ꓢꓴ ꓔꓯ ꓠꓬꓲꓸ ꓠꓸ ꓖꓴ ꓙꓲ ꓖꓶ꓾ ꓞꓳ ꓟꓳꓽ ꓔꓯ ꓞꓳ ꓒꓵꓽ꓾ ꓠꓴ ꓪꓽ ꓪꓴ-ꓢ ꓥꓪ ꓔꓯ ꓠꓬ ꓙꓳ ꓒꓵꓽ꓾ ꓥꓪ ꓠꓽ ꓬꓰ ꓧꓳꓽ ꓧꓪꓽ ꓥ ꓡꓳ꓿ ꓐꓯ ꓠꓲꓹ ꓫꓵˍ ꓟ ꓠꓬ ꓪꓴꓸ ꓒꓴ ꓒꓴ ꓢꓴ ꓔꓯ ꓠꓬꓲꓸ ꓠꓸ ꓖꓴ ꓙꓲ ꓖꓶ ꓐꓯˍ ꓟ ꓠꓬ ꓞꓳ ꓟꓳꓽ ꓞꓳ ꓔꓲ ꓡꓰ ꓪꓴꓸ ꓒꓴ ꓒꓴ ꓢꓴ ꓡꓰ ꓢꓯꓼ ꓖꓶ ꓡ ꓕꓯ ꓠ ꓠꓹ ꓐꓯˍ ꓟ ꓬꓲ ꓟꓸ ꓟꓲꓽ ꓥ꓿ ꓣꓳ ꓓꓯꓽ ꓢ ꓞꓲ ꓪꓴꓽ ꓢꓴ꓾ ꓣꓳ ꓓꓯꓽ ꓢ ꓞꓳ ꓟꓳꓽ ꓤ꓾ ꓳꓸ ꓟ ꓜꓳꓽ ꓢꓴ꓾ ꓳꓸ ꓒ ꓜꓳꓽ ꓢꓴ ꓥ ꓠꓬ ꓟꓽ ꓣꓳ ꓜꓳꓽ ꓢꓴ ꓮ ꓡꓲ ꓮ ꓡꓲ ꓮ ꓡꓲ ꓣꓳ ꓓꓯꓽ ꓢ ꓪꓴꓽ ꓢꓲ ꓠꓲ ꓮꓸ ꓟꓲꓽꓳ ꓥ ꓜꓽꓳ ꓕꓱ ꓡꓱ ꓬꓰ ꓡꓯ꓾ ꓖꓳ ꓡꓱ ꓬꓰ ꓡꓯ꓾ ꓖꓳ ꓡꓱ ꓬꓰ ꓕꓽ ꓢꓲ ꓜꓳꓽ ꓥ ꓐꓰ ꓠꓴ ꓔꓯ ꓬꓲ ꓚꓱꓹ ꓖꓳ ꓟꓸ ꓖꓶˍ ꓕꓽ ꓮꓽ ꓚꓵꓸ ꓐꓰ ꓠ ꓠꓽ ꓠ ꓔ꓿ ꓳꓸ ꓟ ꓠꓬ ꓣꓳ ꓜꓶꓻ ꓗꓪ ꓠꓯ ꓞꓲꓽ ꓓꓽ ꓟ ꓥ ꓢꓲ ꓣꓳ ꓜꓶꓻ ꓗꓪ ꓙꓲ ꓡ ꓓꓴ ꓥ꓿ ꓮ ꓡꓲ ꓐꓯ ꓠꓲꓹ ꓫꓵˍ ꓟ ꓠꓬ ꓣꓳ ꓢꓷꓸ ꓢꓴ ꓣꓳ ꓕꓲ ꓫꓵꓽ ꓕꓲ ꓪꓳꓼ ꓢꓴ ꓡꓽ ꓐꓶꓽ ꓟ ꓢ ꓟꓽ ꓥ ꓢꓴ ꓠꓯ ꓫꓵꓽ ꓕꓲ ꓧꓪ ꓕꓲ ꓢꓴ ꓠꓲ ꓮꓸ ꓟꓲꓽꓳ ꓥ ꓜꓽꓳ ꓥ ꓡꓲ ꓑꓳ ꓐꓯˍ ꓟ ꓥ ꓕꓲ ꓦꓲ ꓡ ꓞꓳ ꓔꓯ ꓟꓸ ꓔ ꓕꓽ ꓳꓸ ꓟ ꓙꓲꓽ ꓙꓲ ꓠ ꓠꓽ ꓔ꓿ ꓕꓲ ꓫꓵꓽ ꓕꓲ ꓪꓳꓼ ꓠꓲ ꓟꓸ ꓡ ꓟ ꓠꓬ ꓙꓲꓻ ꓘꓶꓽ ꓟꓸ ꓡꓳ ꓫꓵꓽ ꓣꓳ ꓜꓶꓻ ꓗꓪ ꓜꓳꓽ ꓡ ꓘꓶꓽ ꓟꓸ ꓔꓳ ꓫꓵꓽ ꓐꓯ ꓘꓶꓽ ꓥ ꓟ ꓑꓶꓸ ꓓꓴ ꓪꓴꓸ ꓒꓴ ꓒꓴ ꓢꓴ ꓔꓯ ꓒꓵꓽ ꓢꓲ ꓠꓲ ꓞꓳ ꓟꓳꓽ ꓞꓳ ꓔꓲ ꓡꓰ ꓟꓸ ꓡ ꓟ ꓮ ꓑ ꓮ ꓬꓯꓼ ꓠꓲ ꓟꓸ ꓡ ꓟ ꓐꓯ ꓘꓶꓽ ꓔꓯ ꓬꓲ ꓜꓶ ꓐꓰ ꓠ ꓠꓽ ꓠ ꓟ ꓮꓽ ꓘꓶꓸ ꓣꓳ ꓚꓲ ꓥ꓿ ꓟꓸ ꓘꓪ ꓡꓯꓸ ꓪꓴꓽ ꓡ ꓠꓹ ꓟ ꓠꓬ ꓟꓸ ꓘꓪ ꓟꓳꓽ ꓙꓱꓽ ꓙꓽ ꓟꓸ ꓘꓪ ꓟꓳꓽ ꓟ ꓟꓽ ꓔꓶ ꓥꓳ ꓐꓯ ꓟ ꓡꓯꓸ ꓓꓳ ꓡ ꓟꓽ ꓚꓰꓼ꓿ ꓖꓳ ꓠꓬ ꓮꓽ ꓐꓽ ꓟ ꓟꓽ ꓔꓬ ꓥꓳ ꓐꓯ ꓤ ꓠꓱ ꓒꓬꓱꓼ ꓡ ꓟꓽ ꓓ꓿ ꓖꓳ ꓠꓬ ꓮꓽ ꓐꓽ ꓟ ꓔꓯ ꓘꓪ ꓢꓲ ꓠꓲ ꓐꓱꓽ ꓗꓴ ꓢꓲ ꓠꓲ ꓕꓱ ꓡꓱ ꓐꓰ ꓪꓴꓽ ꓡ ꓠ ꓔ ꓟ ꓥ ꓪ꓿ ꓖꓳ ꓠꓬꓲ ꓐꓯ ꓠꓲꓹ ꓫꓵˍ ꓟ ꓠꓬ ꓮꓽ ꓐꓽ ꓮ ꓟ ꓠꓲ ꓟꓸ ꓔ ꓟ ꓐꓯ ꓘꓶꓽ ꓕꓱ ꓟ ꓔꓯ ꓬꓲ ꓜꓲ ꓠ ꓠꓹ ꓠꓽ ꓟ ꓠꓬ ꓮꓽ ꓘꓶꓸ ꓐꓰ ꓮꓽ ꓘꓶꓸ ꓣꓳ ꓚꓲˍ ꓥ꓿ ꓮ ꓡꓲꓳ ꓐꓯ ꓠꓬ ꓕꓱ ꓗꓪ ꓠꓬ ꓮꓽ ꓐꓽ ꓮ ꓟ ꓠꓬ ꓕꓯ ꓥꓳꓽ ꓙꓲ ꓙꓲ ꓟꓽ ꓢꓷ꓾ ꓣꓳ ꓠꓬ ꓕꓯ ꓥꓳꓽ ꓢꓷ ꓕꓱ ꓗ ꓡ ꓕꓽ ꓮꓽ ꓐꓽ ꓮ ꓟ ꓔꓯ ꓙꓽ ꓜꓲꓼ ꓡꓰ ꓗꓪ ꓛꓲ ꓒꓶꓻ ꓟꓸ ꓠ ꓔ꓿ ꓠꓬꓲꓸ ꓟꓲ ꓠꓯ ꓕꓲ ꓢ ꓘꓪ ꓗꓪ ꓖꓳ ꓗꓪ ꓑꓯꓼ ꓟꓴ ꓗꓪ ꓛꓲ ꓕꓲ ꓫꓵꓽ ꓟꓲꓽ ꓙꓳˍ ꓥ꓿ ꓮꓽ ꓐꓽꓳ ꓮ ꓟꓽꓳ ꓐꓯ ꓕꓯ ꓠꓬ ꓟꓽ ꓥ ꓠꓬ ꓗꓲ ꓡ ꓗꓽ ꓠꓬ ꓠ ꓔ ꓥ꓿ ꓐꓯ ꓕꓯ ꓠꓬ ꓞꓳ ꓟꓳꓽ ꓠꓲꓹ ꓐꓯ ꓠꓬ ꓡꓰ ꓐꓯ ꓡ ꓥꓳ꓿ ꓗꓲ ꓡ ꓗꓽ ꓠꓬꓲ ꓫꓵꓽ ꓢ ꓘꓪ ꓢ ꓟꓬ ꓗꓽ ꓠꓬꓲ ꓟꓽ ꓚꓰꓼ ꓕꓽ ꓖꓰ ꓕꓱ ꓡꓱ ꓐꓯ ꓡ ꓥꓳ꓿ ꓖꓳ ꓡꓱ ꓥ ꓟꓲ ꓕꓱ ꓗꓪ ꓢꓪꓸ ꓠꓬꓲ ꓢꓲ ꓮꓽ ꓐꓽꓳ ꓡꓰ ꓟꓽ ꓥ꓿ ꓕꓲ ꓕꓱ ꓡꓱ ꓥ꓾ ꓠꓬꓲꓽ ꓕꓱ ꓡꓱ ꓥ꓾ ꓬꓲ ꓟꓸ ꓟꓲꓽ ꓟ ꓕꓯ ꓕꓯ ꓙ ꓜꓲꓼ ꓡꓰ ꓗꓪ ꓛꓲ ꓠꓴ ꓒꓶꓻ ꓟꓸ ꓠꓽ ꓔ꓿ ꓪꓴꓸ ꓕꓽ ꓢꓲ ꓞꓳ ꓟꓳꓽ ꓠꓲꓹ ꓢꓪꓸ ꓠꓬꓲ ꓕꓽ ꓳ ꓟꓽ ꓪꓴꓸ ꓐꓯ ꓙꓰ ꓠ ꓔ ꓥꓳ꓿ ꓘꓴ ꓟꓽ ꓠꓲ ꓟꓲ ꓓꓳꓽ ꓙꓳ ꓢꓴ ꓠꓲ ꓠꓴ ꓔꓯ ꓡꓯꓼ ꓪꓰ ꓢꓰꓽ ꓢꓲ ꓢꓲ ꓠꓲ ꓕꓱ ꓟ ꓓꓻ ꓒ ꓒꓬꓱꓼ ꓡ ꓠꓹ ꓟ ꓟꓲꓽ ꓕꓱ ꓟ ꓑꓱꓸ ꓓꓴ ꓬꓰ ꓢꓲ ꓠꓲ ꓪꓴꓸ ꓗꓪ ꓟꓽ ꓡ ꓟꓽ ꓓ ꓝꓰꓹ ꓔꓳ ꓫꓵꓽ ꓥ꓿ ꓪꓴꓸ ꓡꓰ ꓐꓯ ꓙꓰ ꓠ ꓔ ꓥꓳ꓿ ꓟꓽ ꓥ ꓤ ꓔꓴ ꓛꓳꓽ ꓒꓯꓹ ꓤ ꓠꓲ ꓡꓳ ꓖꓪ ꓗꓽ ꓠꓬ ꓡꓯ ꓐꓯ ꓢꓲ ꓠꓲ ꓐꓲ ꓡꓳꓸ ꓤ ꓑꓲꓹ ꓧꓳ ꓗꓽ ꓡꓯ ꓐꓯ ꓢꓲ ꓙꓰ ꓟꓽ ꓓ꓿ ꓪꓴꓸ ꓡꓱ ꓫꓵꓽ ꓗꓪ ꓬꓲ ꓫꓵꓹ ꓙꓲꓽ ꓗꓪ ꓠꓬ ꓤ ꓠꓱ ꓥ ꓟꓲ ꓮꓽ ꓐꓽ ꓮ ꓟ ꓔꓯ ꓙꓽ ꓜꓲꓼ ꓡꓰ ꓗꓪ ꓛꓲ ꓪꓴꓸ ꓡꓱ ꓒꓶꓻ ꓟꓸ ꓢꓲ ꓠꓲ ꓟꓽ ꓗꓶꓸ ꓗꓶꓸ ꓕꓱ ꓕꓱ ꓒꓶꓻ ꓟꓸ ꓕꓯ ꓠꓬ ꓮꓸ ꓫꓵ ꓠꓲꓽ ꓟ ꓫꓸ ꓓꓴ ꓟꓽ ꓙꓳ ꓡ꓿ ꓖꓳ ꓠꓬꓲ ꓞꓳ ꓟꓳꓽ ꓐꓯ ꓘꓶꓽ ꓔꓯ ꓠ ꓠꓹ ꓢꓲ ꓠꓲ ꓦ ꓗꓪ ꓥ ꓟꓲ ꓧꓪꓽ ꓗꓪ ꓥ ꓟꓲ ꓪꓴꓽ ꓡ ꓠ ꓔ꓿ ꓐꓯ ꓠꓲꓹ ꓫꓵˍ ꓟ ꓕꓱ ꓟ ꓠꓽ ꓠꓲ ꓮꓽ ꓠꓲꓹ ꓕꓲ ꓘꓳꓼ ꓟ ꓮ ꓐꓲ ꓞꓲ ꓠꓲꓹ ꓕꓲ ꓘꓳꓼ ꓝꓮꓲ ꓕꓲ ꓘꓳꓼ ꓑꓲ ꓡ ꓕꓯ ꓦꓵ ꓦꓬꓼ ꓠꓬꓲ ꓑꓲ ꓡ ꓕꓯ ꓮ ꓠꓬ ꓛꓲ ꓪꓴꓽ ꓡ꓿ ꓠꓴ ꓪꓽ ꓖꓶ ꓤ ꓠꓱ ꓕꓱ ꓔꓯ ꓖꓪ ꓧꓶꓸ ꓥ ꓢꓲ ꓠꓲ ꓮ ꓠꓬ ꓡꓯꓹ ꓟꓽ ꓪꓴꓽ ꓡ ꓥ ꓐꓯ ꓓꓴ ꓟ ꓖꓶ ꓙ ꓠꓬꓲ ꓛꓲꓳ꓿ ꓪꓴꓸ ꓡꓰ ꓪꓴꓽ ꓡ ꓕꓯ ꓧꓪꓽ ꓗꓴ ꓓꓵꓽ ꓠꓬ ꓕꓲ ꓠꓬꓲ ꓗꓸ ꓠꓯꓸ ꓕꓲ ꓠꓬꓲ ꓙꓶꓻ ꓗꓽ ꓡ꓿ ꓧꓪꓽ ꓐꓲ ꓚ ꓙꓶꓻ ꓠꓲ ꓙꓶꓻ ꓪꓴꓽ ꓡ ꓪ꓿ ꓕꓱ ꓡꓱ ꓪꓴꓽ ꓡ ꓕꓯ ꓠꓬ ꓦ ꓗꓪ ꓡꓰ ꓮ ꓡꓲ ꓪꓴꓽ ꓡ꓿ ꓦ ꓚꓱꓹ ꓗꓪ ꓡꓰ ꓪꓴ-ꓢ ꓔꓯ ꓙꓳ ꓒꓵꓽˍ ꓟ ꓗꓪ ꓡꓰ ꓥ ꓠꓬ ꓪꓴ-ꓢ ꓐꓯ ꓘꓶꓽ ꓔꓯ ꓟꓳꓸ ꓪꓴ-ꓢ ꓔꓯ ꓫꓱꓸ ꓖꓶˍ ꓟ ꓟꓴꓽ ꓖꓪ ꓔꓯ ꓟꓳꓸ ꓥ ꓠꓬ ꓕꓲ ꓫꓵꓽ ꓫꓵꓽ ꓪꓴ-ꓢ ꓟꓲꓽ ꓗꓪ ꓠꓲꓹ ꓡꓱˍ ꓟ ꓙꓲˍ ꓟ ꓟꓲꓽ ꓣꓱꓽ ꓙˍ ꓟ ꓔꓯ ꓟꓳꓸ ꓮ ꓠꓬꓲ ꓪꓴꓽ ꓡ꓿ ꓮꓽ ꓠꓲꓹ ꓖꓶ ꓠꓲ ꓪꓴꓸ ꓡꓰ ꓞꓲ ꓠꓲꓹ ꓖꓶ ꓪꓴꓸ ꓡꓰ ꓔ ꓥꓳ ꓐꓯ ꓥꓳ ꓐꓯ ꓠꓲ ꓡꓽ ꓞꓳ ꓣꓱꓽ ꓟꓽ ꓠ꓿ ꓮꓳ ꓟ ꓠꓬ ꓮꓸ ꓫꓵ ꓒꓬꓱꓼ ꓡ꓿ ꓦꓲ-ꓐꓬꓱ 5 ꓕꓱ 12 ꓝꓲꓸ ꓗꓪ ꓐꓯˍ ꓟ ꓡꓰ ꓐꓰ ꓮꓽ ꓠꓲꓹ ꓡꓰ ꓚꓲ ꓛꓲ ꓞꓲ ꓠꓲꓹ ꓡꓰ ꓚꓲ ꓛꓲ ꓕꓱ ꓬꓲ ꓚꓴ ꓛꓲ ꓝꓳ ꓖꓳ ꓕꓱ ꓡꓱ ꓐꓯ ꓡ ꓪ꓿ ꓕꓱ ꓡꓱ ꓐꓯ ꓡ ꓟ ꓐꓰ ꓕꓲ ꓡꓰ ꓠꓬꓲꓸ ꓟꓲ ꓣꓳ ꓥ ꓟꓲ ꓧꓪꓽ ꓗꓪ ꓪꓴꓽ ꓡ ꓟ ꓡꓰ ꓐꓰ ꓦ ꓗꓪ ꓥ ꓟꓲ ꓕꓲ ꓠꓬꓲ ꓗꓸ ꓠꓯꓸ ꓕꓲ ꓠꓬꓲ ꓪꓴꓽ ꓡ ꓠ ꓔ꓿ ꓕꓲ ꓧꓪꓸ ꓡꓰ ꓗꓪ ꓕꓱ ꓡꓱ ꓪꓴꓽ ꓡ ꓪꓴꓽ ꓡ ꓮꓽ ꓐꓽ ꓟ ꓐꓴ ꓐꓱ ꓶ ꓥ ꓟꓲ ꓪꓽ ꓘꓴ ꓙˍ ꓟ ꓗꓪ ꓪꓴꓽ ꓡ꓿ ꓮꓽ ꓐꓽ ꓟ ꓐꓴ ꓔꓯ ꓥ ꓟꓲ ꓪꓴ-ꓢ ꓐꓯ ꓘꓶꓽ ꓗꓪ ꓐꓰ ꓮ ꓡꓲ ꓘꓳ ꓐꓳ ꓔ ꓐꓳ ꓙ ꓡꓯꓽ ꓘꓳ ꓟ ꓕꓱ ꓡꓯꓽ ꓘꓳ ꓟ ꓕꓱ ꓡꓱ ꓫꓵꓽ ꓗꓪ ꓪꓴꓽ ꓡ ꓠ ꓔ꓿ ꓠꓬꓲ ꓤ ꓠꓬꓲ ꓟ ꓐꓴ ꓔꓯ ꓙꓲˍ ꓟ ꓙ ꓖꓴ ꓗꓪ ꓟꓸ ꓖꓶ ꓠꓹ ꓟ ꓗꓪ ꓪꓴꓽ ꓡ ꓠ ꓔ ꓥ꓿ ꓖꓳ ꓡꓱ ꓪꓴꓽ ꓡ ꓕꓽ ꓢꓲ ꓠꓲ ꓮꓽ ꓐꓽ ꓟ ꓥ ꓟꓲ ꓠꓲꓹ ꓟ ꓢ꓾ ꓮꓽ ꓐꓽ ꓟ ꓠꓲꓹ ꓟ ꓢ ꓠꓲꓹ ꓟ ꓗꓹ ꓛꓲ ꓡ ꓕꓽ ꓠꓻ ꓫꓵꓽ ꓡꓰ ꓠꓲ ꓮꓽ ꓐꓽ ꓟ ꓐꓴ ꓔꓯ ꓟꓽ ꓠ ꓡ꓿ ꓮꓸ ꓫꓵ ꓪꓴꓸ ꓠꓬꓲ ꓠꓲꓹ ꓟ ꓢ ꓟ ꓑꓶꓸ ꓓꓴ ꓠꓻ ꓧꓶ ꓠꓻ ꓐꓲꓽ ꓮꓽ ꓙꓵ ꓞꓰꓻ ꓖꓴ ꓥꓳ꓿ ꓖꓳ ꓡꓱ ꓥ ꓟꓲ ꓮꓽ ꓐꓽ ꓟ ꓡꓲ ꓤ ꓠꓱ ꓐꓴ ꓔꓯ ꓮ ꓡꓲ ꓟꓸ ꓖꓶ ꓠꓲ ꓔꓯꓹ ꓔꓯꓹ ꓐꓯ ꓠꓲ ꓮ ꓡꓲ ꓟꓸ ꓖꓶ ꓙꓲꓽ ꓙꓲꓽ ꓐꓯ ꓠꓲ ꓔ ꓢꓲ ꓠꓲ ꓗ ꓑꓳꓸ ꓪꓴꓽ ꓡ ꓟꓽ ꓓ ꓕꓽ ꓮꓽ ꓐꓽ ꓟ ꓠꓽ ꓠꓲꓹ ꓟ ꓮꓽ ꓘꓶꓻ ꓫꓸ ꓡꓯꓽ ꓧꓹ ꓠꓲ ꓒꓳꓹ ꓔꓳꓹ ꓠꓲ ꓮ ꓟ ꓔꓯ ꓡꓯꓽ ꓧꓹ ꓮꓽ ꓐꓽ ꓔꓯ ꓡꓯꓽ ꓧꓹ ꓕꓽ ꓠꓽ ꓮ ꓟ ꓠꓲꓹ ꓟ ꓫꓸ ꓮꓽ ꓐꓽ ꓠꓲꓹ ꓟ ꓫꓸ ꓪꓴꓸ ꓕꓯ ꓪꓴꓸ ꓒꓴ ꓒꓴ ꓝꓲꓸ ꓟꓽ ꓛꓲ ꓪꓴꓸ ꓒꓴ ꓒꓴ ꓡꓯ ꓖꓴ ꓟꓳꓽ ꓝꓲꓸ ꓟꓽ ꓛꓲ ꓟꓳꓽ ꓡ ꓖꓴ ꓠꓲꓹ ꓟ ꓫꓸ ꓟ ꓗꓪ ꓐꓰ ꓮꓽ ꓘꓶꓸ ꓜꓶꓽ ꓔꓯ ꓪꓵꓽ ꓔꓳ ꓔꓯ ꓛꓵꓽ ꓡꓰ ꓝꓲˍ ꓟ ꓒꓬꓱꓼ ꓡꓳ꓿ ꓮꓽ ꓐꓽ ꓟ ꓟꓽ ꓙꓳ ꓡ ꓥꓳ ꓐꓯ ꓠꓬ ꓜꓽ ꓛꓲ ꓡꓳ ꓐꓰ ꓗ ꓡ ꓕꓯ ꓠꓬ ꓞꓳ ꓤ ꓡꓰ ꓣꓳ ꓔꓯ ꓟꓽ ꓒꓵꓽ꓿ ꓮꓸ ꓫꓵ ꓬꓰ ꓡꓰ ꓬꓰ ꓟꓽ ꓒꓬꓱꓼ ꓡ ꓬꓲ ꓖꓳ ꓡꓱ ꓬꓲ ꓖꓳ ꓛꓲ ꓗ ꓡ ꓪꓴꓸ ꓫꓵꓽ ꓥ ꓪ꓿ ꓖꓳ ꓡꓱ ꓥ ꓟ ꓑꓶꓸ ꓓꓴ ꓪꓴꓽ ꓡ ꓠꓹ ꓟ ꓤ ꓠꓱ ꓐꓴ ꓠꓬ ꓞꓲ ꓪꓴꓽ ꓢꓴ ꓔꓯ ꓬꓲ ꓜꓶꓻ ꓐꓰ ꓠ ꓠꓹ ꓣꓳ ꓓꓯꓽ ꓢꓲ ꓗꓪ ꓪꓴꓽ ꓢꓴ ꓠꓲ ꓢꓯꓼ ꓖꓶ ꓡ ꓕꓯ ꓐꓹ ꓐ ꓟꓹ ꓟ ꓐꓴ ꓠꓲ ꓮꓸ ꓟꓲꓽ ꓕꓱ ꓡꓱ ꓬꓰ ꓮꓽ ꓜꓽꓳ ꓕꓱ ꓡꓱ ꓬꓰ ꓐꓰ ꓐꓯ ꓕꓯ ꓬꓲ ꓜꓶꓻ ꓐꓰ ꓠ ꓠꓹ ꓕꓯ ꓠꓬ ꓠꓴ ꓜꓶꓻ ꓥꓪ ꓜꓶꓻ ꓠꓯꓸꓼ ꓗꓪ ꓔꓬ ꓙꓲ ꓙꓳ ꓚꓱꓹ ꓚꓱꓹ ꓪꓴꓽ ꓡ ꓚꓱꓹ ꓒꓬꓱꓼ ꓡ ꓥ꓿ ꓳ ꓟ ꓢ ꓘꓶꓽ ꓡꓲ ꓘꓶꓽ ꓕꓲ ꓘꓶꓽ ꓗꓪ ꓥꓳ ꓐꓯ ꓥꓳ ꓐꓯ ꓠꓬ ꓣꓳ ꓜꓶꓻ ꓠꓯꓸꓼ ꓗꓪ ꓔꓬ ꓙꓲ ꓙꓳ ꓚꓱꓹ ꓚꓱꓹ ꓔꓯ ꓟꓳꓸ ꓡꓳꓸ ꓠꓬ ꓕꓯ ꓙꓵꓽ ꓗ ꓐꓯ ꓟꓸ 28 ꓕꓱ 13 ꓝꓲꓸ ꓗꓪ ꓡꓳꓸ ꓠꓬ ꓕꓯ ꓬꓲ-ꓢꓷ-ꓡꓰ ꓐꓴ ꓔꓯ ꓟꓸ ꓔ ꓟ ꓐꓯ ꓘꓶꓽ ꓕꓲ ꓟ ꓙꓳ꓿ ꓠꓴ ꓪꓽ ꓠꓬ ꓥꓪ ꓠꓲ ꓟꓸ ꓔ ꓟ ꓐꓯ ꓘꓶꓽ ꓕꓲ ꓟ ꓙꓵꓽ ꓔꓯ ꓠꓬ ꓠꓴ ꓪꓽ ꓒꓵꓽ ꓛꓳ ꓔꓬ ꓥꓳ ꓐꓯ ꓠꓽ ꓠꓲ ꓞꓳ ꓫꓵꓽ ꓞꓳ ꓙꓲꓽ ꓟꓲꓽ ꓙꓬ ꓗꓪ ꓠꓬ ꓠꓴ ꓪꓽ ꓔꓯ ꓠꓬ ꓪꓴꓸ ꓓꓵ ꓬꓰ ꓝꓲˍ ꓥꓳ꓾ ꓧꓳꓽ ꓢꓴ ꓬꓰ ꓝꓲˍ ꓥꓳ ꓐꓯˍ꓿ ꓠꓬꓲꓸ ꓟꓲ ꓣꓳ ꓜꓴꓻ ꓕꓱ ꓗꓪ ꓔꓬ ꓢꓴ ꓟꓬꓽ ꓟꓬꓽ ꓠꓬꓲ ꓟ ꓠꓬ ꓒ ꓢꓲ ꓐꓳꓼ ꓗꓪ ꓚꓬꓴ ꓔꓬ ꓗ ꓠꓬ ꓢꓲ ꓠꓲ ꓕꓲ ꓡꓰ ꓤ ꓠꓱ ꓟ ꓪꓯꓼ ꓕꓲ ꓟꓴ ꓦꓵꓻ ꓒꓵꓹ ꓡ ꓖꓴ ꓕꓽ ꓠꓴ ꓮ ꓡꓲ ꓓꓵꓽ ꓙ꓿ ꓪꓴ-ꓢ ꓔꓯ ꓟꓽ ꓙꓳ ꓒꓵꓽ ꓥꓳ ꓐꓯ ꓠꓬ ꓣꓳ ꓠꓯ ꓬꓲ ꓟꓶ ꓓꓰ ꓢꓱ ꓓꓴ ꓡꓰ ꓥ꓿ ꓖꓳ ꓡꓱ ꓠꓬ ꓮ ꓡꓲ ꓔ ꓠꓲ ꓥ ꓐꓯ ꓕꓯ ꓠꓯ ꓪꓴ-ꓢ ꓔꓯ ꓙꓳ ꓒꓵꓽ ꓕꓽ ꓠꓽ ꓕꓲ ꓚꓱꓹ ꓟꓽ ꓥ꓾ ꓕꓲ ꓚꓱꓹ ꓪꓴ-ꓢ ꓠꓲ ꓠꓽ ꓪꓴꓸ ꓡꓰ ꓙꓽ ꓖꓶ ꓡ ꓢꓲ ꓠꓲ ꓟꓲ ꓓꓳꓽ ꓟꓽ ꓙꓳ ꓢꓴ ꓔꓯ ꓛꓵꓽ ꓔꓴ ꓩꓴ ꓮꓸ ꓫꓵ ꓡꓰ ꓕꓲ ꓟ ꓠꓽ ꓞꓳ ꓤ ꓠꓲ ꓟꓶꓽ ꓶꓻ ꓔꓲꓸ ꓓꓴ ꓔꓲꓸ ꓣꓱꓽ ꓔꓲꓸ ꓓꓴ ꓗꓹ ꓢꓴ ꓟ ꓔꓯ ꓠꓬ ꓕꓲ ꓟꓳꓻ ꓟꓴꓽ ꓗꓪ ꓛꓲ ꓓꓯ ꓩꓴ ꓡ ꓗꓴ ꓥ꓿ ꓪꓴꓸ ꓕꓲ ꓠꓬꓲ ꓟ ꓠꓬ ꓪꓴ-ꓢ ꓟꓲ ꓓꓳꓽ ꓓꓳ ꓡ꓿ ꓖꓳ ꓡꓱ ꓠꓬꓲ ꓟꓽ ꓓ ꓣꓳ ꓚꓬꓸ ꓟ ꓠꓬ ꓙꓵꓽ ꓗ ꓐꓯ ꓟ 28 ꓕꓱ 13 ꓝꓲꓸ ꓗꓪ ꓐꓯˍ ꓟ ꓡꓰ ꓠꓴ ꓪꓽ ꓠꓬ ꓮꓸ ꓫꓵ ꓟꓵꓽ ꓗꓪ ꓛꓲ ꓥ ꓟꓲ ꓮ ꓡꓲ ꓗꓪ ꓛꓲ ꓥ ꓟꓲ ꓥꓪ ꓕꓵꓼ ꓪ ꓥꓪ ꓔꓯ ꓙꓳ ꓒꓵꓽˍ ꓟ ꓠꓯꓸꓼ ꓗꓪ ꓜꓶꓸ ꓜꓶꓸ ꓬꓰ ꓦ ꓡꓱ ꓐꓳ ꓐꓳ ꓬꓰ ꓪꓴꓸ ꓕꓯ ꓠꓬ ꓠꓴ ꓪꓽ ꓔꓬ ꓙꓶ ꓟꓲ ꓠꓯ ꓗꓪ ꓔꓬ ꓙꓶ ꓥ ꓕ ꓑꓳꓸ ꓗꓪ ꓥ ꓟꓲ ꓪꓴ-ꓢ ꓡꓰ ꓠꓴ ꓔꓯ ꓛꓵꓽ ꓓꓯ ꓛꓵꓽ ꓔꓴ ꓩꓴ ꓡ ꓥꓳ ꓐꓰ ꓪꓴ-ꓢ ꓕꓳ ꓶ ꓗꓪ ꓕꓱ ꓡꓱ ꓐꓯˍ ꓥ꓿ ꓖꓳ ꓡꓱ ꓥ ꓟ ꓑꓶꓸ ꓓꓴ ꓕꓱ ꓟ ꓔꓯ ꓡꓳꓸ ꓠꓬ ꓕꓯ ꓐꓶꓽ ꓟꓵꓽ ꓗꓪ ꓛꓲ ꓢꓲ ꓠꓲ ꓬꓲ ꓖꓳ ꓡꓱ ꓛꓵꓽ ꓔꓴ ꓩꓴ ꓢꓴ ꓮꓸ ꓫꓵ ꓡꓰ ꓐꓯ ꓖꓴ ꓟꓽ ꓓ꓿ ꓕꓱ ꓗꓪ ꓮꓽ ꓠꓱ ꓗꓪ ꓟ ꓓ-ꓠꓲ-ꓡꓲ ꓐꓴ ꓥ ꓟꓲ ꓬꓲ ꓛꓳꓽ ꓒꓯꓹ ꓐꓴ ꓥ ꓟꓲ ꓐꓶꓽ ꓟꓵꓽ ꓗꓪ ꓛꓲ ꓮ ꓡꓲ ꓕꓲ ꓗꓪ ꓥ ꓟꓲ ꓗꓴꓷꓼ ꓫꓴ ꓔꓯ ꓙꓵꓽ ꓢꓴˍ ꓓꓰꓽ ꓬꓰ ꓗꓹ ꓠꓬ ꓝꓲ ꓟꓽ ꓛꓵꓽ ꓔꓴˍ ꓛꓵꓽ ꓔꓴ ꓮꓸ ꓫꓵ ꓪꓴꓸ ꓠꓬꓲ ꓛꓵꓽ ꓔꓴˍ ꓡ꓿ ꓤ ꓠꓱ ꓕꓳ ꓶ ꓢꓪꓸ ꓦꓬꓼ ꓠꓬꓲ ꓗꓪ ꓡꓰ ꓳ ꓛꓬ ꓠꓲꓹ ꓛꓵꓼ ꓤ ꓬꓲꓻ ꓙꓬ ꓡꓰ ꓚꓸ ꓓꓴ ꓧꓪꓽ ꓥꓪ ꓟꓽ ꓜꓽ꓾ ꓧꓪꓽ ꓠꓴꓽ ꓥꓪ ꓠꓴꓽ ꓟꓽ ꓜꓽ꓾ ꓛꓱꓼ ꓡꓱꓼ ꓙꓲ ꓥꓪ ꓠꓴꓽ ꓟꓽ ꓓꓳ꓾ ꓪꓴ-ꓢ ꓙꓵꓽ ꓗ ꓗꓪ ꓟꓽ ꓧꓪꓹ ꓟ ꓥꓪ ꓠꓴꓽ ꓟꓽ ꓬꓰ ꓐꓯ ꓢꓲ ꓠꓲ ꓬꓲ ꓖꓳ ꓡꓱ ꓬꓰ ꓔꓬ ꓟ ꓑꓶꓸ ꓓꓴ ꓪꓴ-ꓢ ꓔꓯ ꓙꓳ ꓒꓵꓽˍ ꓟ ꓠꓬ ꓔꓲ ꓠꓶꓸ ꓔ ꓕꓽ ꓡꓰ ꓙꓳ ꓒꓵꓽ ꓩꓴ ꓡ ꓡ ꓪ ꓪꓴꓽ ꓡ ꓪ ꓓꓻ ꓡ ꓪ ꓪꓴꓽ ꓡ ꓪ ꓢꓷꓸ ꓡ ꓛꓴꓽ ꓙꓳ ꓢꓴ ꓠꓲꓹ ꓖꓳꓼ ꓢꓴ ꓠꓲ ꓡꓽ ꓟ ꓐꓱ ꓗꓪ ꓡꓳ ꓩꓴ ꓡ ꓡꓽ ꓟ ꓟꓽ ꓜꓽ ꓡ ꓮꓸ ꓔꓳꓸ ꓛꓴ ꓡ ꓮꓸ ꓔꓳꓸ ꓟꓽ ꓐꓬ ꓡ ꓮ ꓡꓲ ꓔ ꓪꓴ-ꓢ ꓡꓰ ꓛꓵꓽ ꓔꓴ ꓤ ꓞꓳ ꓤ ꓠꓲꓹ ꓛꓲ ꓜꓱꓻ ꓖꓳ ꓠꓯ ꓚꓳ ꓐꓳ ꓣꓴ ꓞꓰꓻ ꓠꓯ ꓣꓴ ꓞꓰꓻ ꓟꓽ ꓠ ꓮ ꓡꓲ ꓥ ꓟꓲ ꓪꓴ-ꓢ ꓔꓯ ꓧꓪꓸ ꓘꓴ ꓢ ꓮꓽ ꓟ ꓡꓰ ꓟꓽ ꓙꓳ꓿ ꓖꓳ ꓡꓱ ꓠꓬꓲ ꓠꓬꓲꓸ ꓟꓲ ꓣꓳ ꓟꓽ ꓓ ꓟꓽ ꓢ ꓣꓳ ꓚꓬꓸ ꓟ ꓢꓯꓼ ꓖꓶ ꓠ ꓔ ꓟ ꓕꓱ ꓟ ꓠꓬ ꓣꓳ ꓤ ꓣꓳ ꓠꓱ ꓐꓴ ꓔꓯ ꓠꓬ ꓮ ꓡꓲ ꓥ ꓟꓲ ꓪꓴ-ꓢ ꓔꓯ ꓙꓳ ꓒꓵꓽˍ ꓟ ꓠꓯꓸꓼ ꓗꓪ ꓜꓶꓸ ꓜꓶꓸ ꓬꓰ ꓕꓶꓻ ꓕꓶꓻ ꓣꓳ ꓔ ꓢꓲ ꓖꓳ ꓕꓯ ꓠꓬ ꓪꓴ-ꓢ ꓡꓰ ꓬꓲ ꓟꓬꓱꓽ ꓬꓲ ꓬꓰ ꓡ ꓥꓳ꓿ ꓞꓳ ꓤ ꓓꓵꓽ ꓙ ꓟꓶ ꓟꓶˍ ꓐꓰ ꓪꓴ-ꓢ ꓡꓰ ꓬꓰ ꓩꓴ ꓡ ꓢꓲ ꓬꓴ-ꓓꓴ ꓤ ꓬꓴ-ꓓꓴ ꓤ ꓟꓽ ꓒꓬꓱꓼ ꓡ ꓡꓰ ꓢꓲꓽ ꓕꓳꓽ ꓕꓲ ꓙꓰ ꓟ ꓒꓬꓱꓼ ꓡ ꓡꓰ ꓮꓽ ꓘꓶꓸ ꓜꓲꓽ ꓓ ꓢꓲ ꓥꓳ꓿ ꓮꓳ ꓡꓲ ꓪꓴ-ꓢ ꓠꓲ ꓠꓬ ꓬꓲ ꓤ ꓬꓲ ꓠꓱ ꓔꓯ ꓠꓬ ꓚꓪ ꓛꓲ ꓗꓪ ꓗꓪ ꓔꓲ ꓠꓲ ꓟꓽ ꓡꓳ ꓔ ꓬꓰ꓿ ꓮꓽ ꓠꓱ ꓬꓲ-ꓢꓷ-ꓡꓰ ꓐꓴ ꓔꓯˍ ꓟꓲ ꓖꓳ ꓡꓱ ꓥꓳ꓿ ꓠꓬꓲꓸ ꓟꓲ ꓣꓳ ꓜꓶꓻ ꓗꓪˍ ꓟꓲ ꓖꓳ ꓡꓱ ꓥ ꓪ꓿ ꓬꓲ-ꓩꓴ-ꓢꓳ 6 ꓕꓱ 1 ꓝꓲꓸ 3 ꓝꓲꓸ ꓠꓯꓸꓼ ꓗꓪ ꓡꓳꓸ ꓠꓬ ꓕꓯ ꓤ ꓠꓱ ꓤ ꓐꓴ ꓢꓲ ꓒꓽ ꓠꓯꓸꓼ ꓗꓪ ꓠꓴ ꓪꓽ ꓐꓹ ꓐ ꓟꓹ ꓟ ꓔꓯ ꓠ ꓠꓹ ꓮ ꓡꓲꓳ ꓐꓯ ꓠꓬ ꓕꓱ ꓟ ꓠꓽ ꓬꓲꓻ ꓙꓲꓽ ꓙꓳˍ ꓟ ꓥ ꓡꓳ꓿ ꓙ ꓟꓳ ꓘꓶꓽ ꓕꓱ ꓞꓹ ꓟ ꓕꓴ ꓪꓽ ꓬꓲ ꓪꓴꓸ ꓕꓲ ꓛꓱꓽ ꓠꓬ ꓕꓱ ꓟ ꓥꓳ꓿ ꓠꓴ ꓪꓽ ꓶꓼ ꓙꓳ ꓫꓱꓹ ꓙꓳ ꓢꓲ ꓟꓲ ꓠꓯ ꓗꓪ ꓟꓶ ꓜꓸ ꓢꓯꓸ ꓔꓯ ꓪ ꓠꓹ ꓟ ꓠꓬ ꓮ ꓐꓽ ꓮ ꓟ ꓔꓯ ꓠ ꓠꓹ꓿ ꓠ ꓠꓹ ꓒꓵꓽ ꓐꓯˍ ꓟ ꓠꓬ ꓐꓹ ꓐ ꓟꓹ ꓟ ꓠꓲꓹ ꓟ ꓕꓽ ꓫꓸ ꓡꓰ ꓝꓲ ꓐꓯ ꓫꓵ꓿ ꓒꓵꓽ ꓐꓯ ꓠꓲ ꓮꓸ ꓫꓵ ꓒꓴ ꓖꓶ ꓡꓯ ꓟꓽ ꓐꓯˍ꓾ ꓮꓸ ꓫꓵ ꓬꓲ ꓡꓯ ꓟꓽ ꓐꓯˍ꓾ ꓠꓲꓹ ꓟ ꓢ ꓡꓰ ꓕꓯ ꓟ ꓒꓵꓽˍ ꓟ ꓥ ꓪ꓿ ꓖꓳ ꓡꓱ ꓠꓬꓲ ꓠꓬꓲꓸ ꓟꓲ ꓜꓲꓼ ꓓꓴ ꓕꓱ ꓟ ꓠꓯꓸꓼ ꓗꓪ ꓦꓵꓻ ꓦꓬꓼ ꓠꓬꓲ ꓜꓲꓼ ꓓꓴ ꓗꓪ ꓣꓳ ꓬꓳ ꓚꓬꓸ ꓟ ꓠꓬ ꓪꓴ-ꓢ ꓡꓰ ꓤ ꓠꓱ ꓠꓬ ꓡꓯꓼ ꓫꓴ ꓓꓽ ꓟ ꓒꓵꓽ ꓡꓳꓹ ꓬꓰˍ ꓟ ꓚꓰꓼ ꓢꓴ ꓢꓯꓼ ꓟꓬ ꓕꓲ ꓙꓶꓻ ꓟ ꓒꓵꓽ ꓠꓹ ꓗꓪ ꓛꓲ ꓣꓳ ꓔꓯ ꓖꓶ ꓡ ꓠꓬꓲ ꓪꓴ-ꓢ ꓔꓯ ꓫꓸ ꓟꓳ꓿ ꓝꓮꓲ ꓠꓬ ꓐꓹ ꓐ ꓟꓹ ꓟ ꓬꓰ ꓙꓲꓽ ꓙꓳˍ ꓟ ꓠꓬ ꓣꓳ ꓔꓯ ꓖꓶ ꓡ ꓟ ꓤ ꓠꓱ ꓐꓴ ꓔꓯ ꓠꓬ ꓞꓲꓼ ꓣꓳˍ ꓕꓯ ꓡꓰ ꓙꓲˍ ꓟ ꓙ ꓖꓴ ꓗꓪ ꓟꓸ ꓖꓶ ꓠꓹ ꓟ ꓣꓳ ꓚꓬꓸ ꓥ꓿ ꓡꓽ ꓐꓵ ꓗꓳꓸ ꓕꓯ ꓠꓬ ꓣꓳˍ ꓕꓯ ꓗꓳ ꓠ ꓔ ꓕꓲ ꓪꓴꓽ ꓗ ꓡ ꓤ ꓔꓯ ꓜꓶꓽ ꓟꓵ ꓡ ꓓꓶꓹ ꓗꓳ ꓪ ꓐꓯ ꓗꓹ ꓠꓬ ꓪꓯ ꓠꓴ ꓔꓯ ꓚꓴꓽ ꓠꓲꓹ ꓑꓳꓸ ꓑꓳ ꓕꓲ ꓗꓷ ꓡ ꓥꓳ꓿ ꓖꓳ ꓡꓱ ꓠꓬꓲ ꓡꓽ ꓐꓵ ꓗꓪ ꓠꓬ ꓣꓳ ꓔꓯ ꓣꓳ ꓣꓳ ꓗꓳ ꓮ ꓟꓶ ꓙꓬ ꓒꓴ ꓕꓲ ꓠꓶꓸ ꓔ ꓠꓴ ꓞꓳ ꓠꓬꓲ ꓫꓸ ꓠꓯ ꓪ ꓠꓬ ꓮ ꓜꓽ ꓐꓯ ꓠꓬꓲ ꓮ ꓔ ꓔ ꓢꓴ ꓥ ꓥ ꓮ ꓐꓽ ꓐꓴ ꓠꓽ ꓠꓬꓲ ꓠꓽ ꓠ ꓗꓹ ꓡ꓿ ꓪꓴꓸ ꓕꓽ ꓢꓲ ꓟꓸ ꓠꓬꓲ ꓕꓽ ꓠꓽ ꓮꓸ ꓫꓵ ꓟꓸ ꓒꓬꓱꓼ ꓡ ꓢ ꓪꓴꓸ ꓗꓹ ꓟ ꓑꓶꓸ ꓓꓴ ꓮ ꓟꓶ ꓡꓰ ꓡꓯꓼ ꓫꓵ ꓚꓱꓽ ꓔꓱꓹ ꓢꓲ ꓠꓲ ꓪꓴꓸ ꓡꓰ ꓣꓳ ꓡ ꓕꓽ ꓓꓻ ꓒ ꓢꓷꓸ ꓒ ꓪꓴ-ꓢ ꓔꓯ ꓡꓰ ꓙꓳ ꓒꓵꓽ ꓗꓴ ꓞꓳ ꓤ ꓟꓲꓽ ꓙꓬ ꓡꓰ ꓟꓲ ꓓꓳꓽ ꓙꓳ ꓮꓽ ꓙꓵ ꓟ ꓠꓯꓸꓼ ꓗꓪ ꓐꓲ ꓜꓲꓼ ꓡꓰˍ ꓟ ꓞꓳ ꓤ ꓒꓬꓱꓼ ꓡ ꓥꓳ꓿ ꓖꓳ ꓠꓬꓲ ꓞꓲꓼ ꓣꓳˍ ꓟ ꓤ ꓠꓱ ꓤ ꓐꓴ ꓠꓬ ꓮ ꓡꓲ ꓥ ꓟꓲ ꓣꓳ ꓓꓯꓽ ꓢꓲ ꓗꓪ ꓪꓴꓽ ꓢꓴ ꓪꓴꓸ ꓒꓴ ꓒꓴ ꓢꓴ ꓞꓳ ꓟꓳꓽ ꓞꓳ ꓔꓲ ꓐꓴ ꓠꓲ ꓢꓯꓼ ꓖꓶ ꓡ ꓟ ꓔꓯ ꓬꓲ ꓜꓲ ꓘꓳ ꓣꓴ ꓖꓳ ꓕꓯ ꓠꓬ ꓣꓳ ꓜꓲ ꓗꓪ ꓪꓴꓽ ꓡ ꓥ ꓐꓯ ꓢꓲ ꓠꓲ ꓙꓰ ꓟꓲ ꓦꓵ ꓦꓬꓼ ꓠꓬꓲ ꓜꓲꓼ ꓓꓴ ꓗꓪ ꓢꓯꓼ ꓖꓶ ꓡꓯꓽ ꓘꓳ ꓗꓷ ꓟ ꓟꓸ ꓟꓲ ꓠꓬ ꓕꓱ ꓗꓪ ꓛꓲ ꓥ ꓪ꓿